ꓠꓬꓲ ꓟꓲ ꓟꓳꓼ ꓡꓳ ꓝꓲꓸ ꓗꓪ ꓢꓲ ꓒꓽ ꓘꓶꓽ ꓫꓵꓽ ꓔꓯ ꓟꓳꓸ ꓢꓷꓸ ꓙ ꓟꓳ ꓙ ꓠꓹ ꓟ ꓬꓲ ꓙꓵꓹ ꓘꓳ ꓣꓴ ꓟꓸ ꓠꓬꓲ ꓮꓽ ꓘꓶꓸ ꓗꓹ ꓛꓲ ꓠꓲꓹ ꓗꓪ ꓫꓵꓻ ꓓꓴ ꓙꓳˍ ꓡꓳ ꓥ꓿ ꓢꓲ ꓒꓽ ꓘꓶꓽ ꓫꓵꓽ ꓕꓱ ꓟ ꓔꓯ ꓟꓳꓸ ꓣꓳ ꓟꓲ ꓠꓯ ꓡ ꓞꓳ ꓐꓴ ꓣꓳ ꓦ ꓡꓱ ꓢꓴ ꓐꓴ ꓥ꓿ ꓕꓲ ꓧꓪꓹ ꓧꓪ ꓙꓽ ꓜꓲꓼ ꓜꓳꓽ ꓡꓰ ꓢꓴ ꓖꓶ ꓙꓳˍ ꓐꓷ꓿ ꓕꓲ ꓧꓪꓹ ꓧꓪ ꓓꓵꓽ ꓙꓽ ꓟꓬꓽ ꓓꓰꓽ ꓢꓴ ꓖꓶ ꓙꓳˍ ꓐꓷ꓿ ꓕꓲ ꓐꓱ ꓐꓱ ꓠꓬ ꓙꓽ ꓜꓲꓼ ꓞꓳꓹ ꓡꓰ ꓢꓴ ꓖꓶ ꓙꓳˍ ꓐꓷˍ꓿ ꓖꓳ ꓡꓱ ꓢꓲꓽ ꓫꓬ ꓕꓳ ꓶ ꓗꓪ ꓮ ꓡꓲ ꓐꓯˍ꓾ ꓢꓲ ꓒꓽ ꓘꓶꓽ ꓫꓵꓽ ꓜꓽ ꓟ ꓔꓯ ꓟꓳꓸ ꓣꓳ ꓮ ꓡꓲ ꓙꓽ ꓜꓲꓼ ꓠ ꓔ ꓐꓯˍ ꓟ ꓔꓯ ꓟꓳꓸ ꓣꓳ ꓟꓸ ꓟꓲ ꓓꓴ ꓓꓴ ꓤ ꓗꓪ ꓓꓵꓽ ꓙꓽ ꓠꓬꓲ ꓓꓴ ꓥ ꓡꓳ ꓥ꓿ ꓕꓱ ꓟ ꓔꓯ ꓟꓳꓸ ꓣꓳ ꓢꓳ ꓓꓴ ꓡꓲ ꓘꓶꓽ ꓛꓲ ꓙꓳˍ꓿ ꓬꓲ ꓪꓴꓸ ꓕꓲ ꓫꓵꓽ ꓠꓬ ꓘꓶꓽ ꓫꓵꓽ ꓐꓯˍ ꓟ ꓠꓬ ꓮ ꓡꓲ ꓫꓵꓽ ꓔꓯ ꓐꓯˍ꓿ ꓠꓬꓲ ꓘꓶꓽ ꓕꓲ ꓘꓶꓽ ꓗꓪ ꓠꓬ ꓢꓲ ꓒꓽ ꓘꓶꓽ ꓫꓵꓽ ꓠꓬ ꓮ ꓡꓲ ꓕꓲ ꓣꓳ ꓟ ꓜꓽ ꓓꓴ ꓥ꓿ ꓢ ꓘꓶꓽ ꓕꓲ ꓘꓶꓽ ꓗꓪ ꓠꓬ ꓮ ꓕꓯꓽ ꓜꓽ ꓓꓴ ꓥ ꓪ꓿ ꓡꓲ ꓘꓶꓽ ꓕꓲ ꓘꓶꓽ ꓗꓪ ꓠꓬ ꓢꓲ ꓒꓽ ꓘꓶꓽ ꓫꓵꓽ ꓜꓽˍ ꓟ ꓔꓯ ꓟꓳꓸ ꓣꓳ ꓐꓱ ꓶ ꓡꓰ ꓮꓸ ꓫꓵ ꓙꓲ ꓖꓴ ꓙꓳˍ ꓐꓯˍ ꓟ ꓔꓯ ꓟꓳꓸ ꓕꓱ ꓡꓱ ꓡꓲ ꓘꓶꓽ ꓛꓲ ꓤ ꓣꓳ ꓢꓳ ꓙ ꓡꓯꓽ ꓘꓳ ꓓꓴ ꓥꓳ ꓥ꓿ ꓘꓶꓽ ꓫꓵꓽ ꓐꓯˍ ꓟ ꓠꓬ ꓘꓶꓽ ꓫꓵꓽ ꓟꓽ ꓥ ꓓꓴ ꓥ꓿ ꓘꓶꓽ ꓫꓵꓽ ꓐꓯˍ ꓬꓲ ꓢꓲ ꓬꓰ ꓔꓳ ꓗꓪ ꓠꓬ ꓘꓶꓽ ꓫꓵꓽ ꓫꓵꓽ ꓕꓱ ꓡꓱ ꓐꓯˍ ꓥ꓿ ꓘꓶꓽ ꓫꓵꓽ ꓕꓱ ꓟ ꓠꓬ ꓮ ꓟꓬ ꓟꓽ ꓞꓲ ꓒꓵꓽˍ ꓟ ꓥ ꓢꓲ ꓪꓽ ꓡꓯꓽ ꓘꓳˍ ꓟ ꓥ꓿ ꓥ ꓠꓬ ꓐꓯ ꓞꓷꓹ ꓡꓯꓽ ꓘꓳˍ ꓟ ꓬꓲ ꓟꓸ ꓟꓲ ꓕꓱ ꓡꓱ ꓙꓳˍ ꓐꓷ ꓥ꓿ ꓟꓽ ꓒꓳꓹ ꓠꓹ ꓟ ꓪꓵꓼˍ ꓟ ꓬꓲ ꓟꓸ ꓟꓲ ꓖꓶ ꓕꓱ ꓡꓱ ꓙꓳˍ ꓐꓷ꓿ ꓬꓲ ꓚꓲ ꓪꓴꓸ ꓔꓳ 15 ꓕꓱ 8 ꓝꓲꓸ ꓗꓪ ꓐꓰ 12 ꓝꓲꓸ ꓗꓪ ꓣꓳ ꓡꓳꓹ ꓠꓬꓲ ꓕꓯ ꓪꓴ-ꓢ ꓠꓬ ꓮ-ꓐ-ꓡ-ꓦ ꓔꓯ ꓘꓶꓽ ꓫꓵꓽ ꓘꓶꓽ ꓫꓵꓽ ꓬꓰ ꓡ ꓟ ꓙꓳˍ ꓐꓷ꓿ ꓮ-ꓐ-ꓡ-ꓦ ꓠꓲ ꓓꓰꓽ ꓢꓲ ꓖꓶ ꓟꓽ ꓥ ꓐꓷˍ꓿ ꓪꓴ-ꓢ ꓬꓲ ꓚꓲ ꓛꓬ ꓗꓪ ꓐꓰ ꓠꓴ ꓐꓰ ꓥꓪ ꓘꓶꓽ ꓫꓵꓽ ꓬꓰˍ ꓥꓳ ꓐꓯ ꓢꓲ ꓪꓴ-ꓢ ꓕꓱ ꓡꓱ ꓐꓯ ꓡ ꓕꓯ ꓮ-ꓐ-ꓡ-ꓦ ꓙꓽ ꓖꓶˍ ꓟ ꓙꓳ꓿ ꓮꓸ ꓖꓴ ꓬꓲ ꓟ ꓡꓱꓸꓼ ꓪꓴꓸ ꓟ ꓠꓯ ꓟꓽ ꓘꓶꓽ ꓐꓯˍ ꓥ꓿ ꓮꓸ ꓖꓴ ꓖꓶ ꓟꓽ ꓘꓶꓽ꓾ ꓓꓵꓽ ꓑꓶ ꓖꓶ ꓟꓽ ꓘꓶꓽ꓾ ꓖꓳ ꓡꓱˍ ꓟꓲ ꓮꓸ ꓠꓬꓲꓽ ꓮ ꓣꓳ ꓮꓸ ꓛꓲ ꓟ ꓠꓲ ꓠꓬꓲꓽ ꓐꓶꓽ ꓘꓶꓽ ꓢꓲ ꓠꓲ ꓕꓱ ꓡꓱ ꓐꓰ ꓕꓲ ꓛꓱꓽ ꓕꓲ ꓐꓶꓽ ꓕꓱ ꓡꓱ ꓗꓶ ꓔ ꓢꓲ ꓠꓲ ꓮ-ꓐ-ꓡ-ꓦ ꓠꓬ ꓟꓽ ꓪꓳꓹ ꓤ ꓔꓱꓹ ꓠꓬꓲ ꓔꓬ ꓕꓯ ꓠꓬ ꓢ ꓘꓪ ꓗꓷ ꓡꓰꓳ꓿ ꓙꓳ ꓠꓲ ꓖꓶ ꓟꓽ ꓓꓳ꓿ ꓖꓪ ꓕꓲ ꓕꓳ ꓑꓯ ꓠꓬ ꓮꓸ ꓔꓳꓸ ꓒꓱ ꓕꓲ ꓟ ꓮꓸ ꓔꓳꓸ ꓧꓶꓹ ꓕꓲ ꓟ ꓔꓯ ꓢꓲ ꓠꓲ ꓮ-ꓐ-ꓡ-ꓦ ꓠꓲ ꓠꓬꓲꓽ ꓐꓶꓽ ꓕꓱ ꓘꓶꓽ ꓔ ꓟ ꓠꓬꓲꓽ ꓗꓳꓸ ꓚ ꓗꓪ ꓚꓴꓽ ꓐꓯ ꓠꓲ ꓮ ꓠꓯꓹ ꓢꓯꓼ ꓡꓰ ꓮ ꓡꓲ ꓪꓽ ꓠꓬꓲ ꓠꓬꓲ ꓮ ꓡꓲ ꓗꓳꓸ ꓙꓰ ꓮ ꓡꓲ ꓟꓽ ꓢꓷ꓿ ꓕꓱ ꓡꓱ ꓗꓳꓸ ꓬꓰ ꓢꓲ ꓠꓲ ꓮ-ꓐ-ꓡ-ꓦ ꓠꓴ ꓐꓰ ꓥꓪ ꓘꓶꓽ ꓫꓵꓽ ꓬꓰ ꓜꓳꓽ ꓡꓰ ꓪ ꓐꓯˍ꓿ ꓕꓱ ꓡꓱ ꓗꓳ ꓑꓳꓸ ꓠꓬ ꓠꓴ ꓞꓲꓼ ꓤ ꓡꓯꓹ ꓤ ꓐꓰ ꓠꓴ ꓐꓳ ꓶ ꓠꓴ ꓢꓯꓸ ꓔꓬ ꓠꓹ ꓟꓽ ꓙꓰ ꓠꓬ ꓥꓪ ꓗꓪꓽ ꓫꓵꓽˍ ꓥꓳ ꓕꓱ ꓡꓱ ꓐꓯ ꓡ ꓐꓷˍ꓿ ꓖꓳ ꓡꓱ ꓠꓬꓲ ꓪꓴ-ꓢ ꓠꓬ ꓮ-ꓐ-ꓡ-ꓦ ꓔꓯ ꓘꓶꓽ ꓫꓵꓽ ꓬꓰ ꓡ ꓟ ꓠꓬ ꓟꓽ ꓒꓳꓹ ꓠꓹ ꓟ ꓬꓲ ꓪꓽ ꓞꓲꓼ ꓤ ꓡꓯꓹ ꓤ ꓮꓽ ꓙꓵ ꓐꓱ ꓶ ꓕꓱ ꓡꓱ ꓐꓰ ꓪꓴ-ꓢ ꓔ ꓙ ꓡꓳꓸ ꓙ ꓠꓹ ꓟ ꓪꓴ-ꓢ ꓕꓱ ꓡꓱ ꓘꓶꓽ ꓫꓵꓽ ꓬꓰ ꓡ ꓐꓷ꓿ ꓖꓳ ꓡꓱ ꓠꓬꓲ ꓘꓶꓽ ꓫꓵꓽ ꓐꓯˍ ꓟ ꓠꓬ ꓠꓬꓲꓽ ꓐꓶꓽ ꓘꓶꓽ ꓔ ꓟ ꓬꓲ ꓟꓸ ꓟꓲ ꓙꓳˍ꓿ ꓖꓳ ꓡꓱ ꓠꓬꓲ ꓟꓽ ꓒꓵꓽ ꓛꓳ ꓠꓬ ꓠꓬꓲꓽ ꓐꓶꓽ ꓘꓶꓽ ꓩꓴ ꓓꓴ ꓐꓯˍ ꓟ ꓬꓲ ꓟꓸ ꓟꓲ ꓥ ꓟꓲ ꓙꓳˍ꓿ ꓖꓳ ꓡꓱ ꓠꓬꓲ ꓘꓶꓽ ꓫꓵꓽ ꓐꓯˍ ꓟ ꓠꓬ ꓮꓽ ꓔꓳ ꓗꓽ ꓠꓬꓲˍ ꓟ ꓟꓽ ꓥ ꓐꓷ ꓐꓰ ꓣꓳ ꓕꓱ ꓡꓱ ꓢꓷꓸ ꓪ ꓓꓻˍ ꓡꓳ ꓥ꓿ ꓟꓽ ꓒꓳꓹ ꓐꓯˍ ꓟ ꓗꓸ ꓚꓵ ꓥꓳ꓿ ꓟ-ꓕꓲ-ꓕꓳ 26 ꓕꓱ 26 ꓐꓰ 29 ꓝꓲꓸ ꓗꓪ ꓡꓳꓸ ꓠꓬꓲ ꓕꓯ ꓠꓬ ꓢꓲ ꓒꓽ ꓬꓰ-ꓢꓴ ꓙꓲ-ꓢꓴ ꓥ ꓟꓲ ꓟꓲ ꓠꓯ ꓡ ꓞꓳ ꓔꓯ ꓘꓶꓽ ꓫꓵꓽ ꓫꓵꓼ ꓬꓰ ꓡ ꓟ ꓙꓳˍ ꓐꓷ꓿ ꓢꓲ ꓒꓽ ꓬꓰ-ꓢꓴ ꓡꓰ ꓐꓯ ꓠꓬ ꓡꓰ ꓐꓯˍ ꓐꓯ ꓕꓯ ꓠꓬ ꓮꓽ ꓟꓬꓹ ꓣꓳ ꓐꓱ ꓶ ꓝꓴꓲ ꓖꓽ ꓖꓶ ꓟꓶ ꓠꓹ ꓟ ꓐꓱ ꓶ ꓥꓪ ꓘꓶꓽ ꓫꓵꓽ ꓬꓰˍ ꓥ ꓐꓯˍ꓿ ꓟꓲ ꓠꓯ ꓡ ꓞꓳ ꓐꓱ ꓶ ꓬꓲ ꓔꓯ ꓘꓴ ꓢꓴ ꓥ ꓕ ꓑꓳ꓾ ꓬꓲ ꓔꓯ ꓣꓷꓠꓸ ꓢꓴ꓾ ꓬꓲ ꓔꓯ ꓡ ꓢꓴ꓾ ꓬꓲ ꓔꓯ ꓓꓰꓽ ꓢꓴ ꓔꓯ ꓖꓽ ꓖꓶ ꓠꓹ ꓟ꓾ ꓣꓱꓽ ꓛꓰ ꓖꓶ ꓠꓹ ꓟ ꓐꓱ ꓶ ꓢꓲ ꓒꓽ ꓬꓰ-ꓢꓴ ꓠꓬꓲ ꓘꓶꓽ ꓫꓵꓽ ꓬꓰ ꓡ ꓥ ꓕꓱ ꓡꓱ ꓐꓯˍ꓿ ꓝꓮꓲ ꓠꓬ ꓮ-ꓐ-ꓡ-ꓦ ꓔꓯ ꓘꓶꓽ ꓫꓵꓽ ꓬꓰˍ ꓟ ꓠꓬ ꓮ-ꓐ-ꓡ-ꓦ ꓬꓲ ꓞꓲꓼ ꓤ ꓡꓯꓹ ꓤ ꓐꓱ ꓶ ꓡꓰ ꓥꓳ꓿ ꓖꓳ ꓡꓱˍ ꓟꓲ ꓢꓲ ꓒꓽ ꓬꓰ-ꓢꓴ ꓘꓶꓽ ꓫꓵꓽ ꓬꓰ ꓡ ꓟ ꓠꓬ ꓕꓲ ꓟꓲ ꓠꓯ ꓡ ꓞꓳ ꓐꓱ ꓶ ꓬꓲ ꓔꓯ ꓣꓷꓠꓸ ꓢꓴ꓾ ꓬꓲ ꓔꓯ ꓘꓳ ꓣꓴ ꓢꓴ ꓔꓯ ꓠꓬ ꓮ ꓡꓲ ꓥ ꓟꓲ ꓪꓴ-ꓢ ꓡꓰ ꓚꓬꓴ ꓙ ꓠꓹ ꓟ꓾ ꓪꓴ-ꓢ ꓡꓰ ꓖꓽ ꓖꓶ ꓠꓹ ꓟ ꓬꓲ ꓠꓬ ꓣꓳ ꓐꓱ ꓶ ꓘꓶꓽ ꓫꓵꓽ ꓬꓰ ꓡ ꓟ ꓙꓳˍ ꓐꓷ ꓥ꓿ ꓖꓳ ꓡꓱ ꓠꓬꓲ ꓢꓲ ꓒꓽ ꓬꓰ-ꓢꓴ ꓠꓬ ꓮꓽ ꓢꓴ ꓐꓯˍ ꓡꓰ ꓞꓳ ꓤ ꓥ ꓕ ꓑꓳꓸ ꓔꓯ ꓖꓽ ꓖꓶˍ ꓟ ꓟꓬꓱꓽ ꓬꓰ ꓠꓹ ꓟ ꓢꓲ ꓒꓽ ꓬꓰ-ꓢꓴ ꓬꓲ ꓚꓲ ꓛꓬ ꓖꓳ ꓓꓱ ꓫꓵꓽ ꓧꓳꓹ ꓢꓲ ꓣꓳ ꓟꓲ ꓠꓯ ꓡ ꓞꓳ ꓔꓯ ꓘꓶꓽ ꓫꓵꓽ ꓬꓰ ꓗꓷꓳ ꓐꓯˍ ꓟ ꓣꓳ ꓢꓷꓸ ꓡꓰˍ ꓥ꓿ 1 ꓒꓲ-ꓕꓱ ꓕꓳ ꓶ 1 ꓕꓱ 18 ꓝꓲꓸ ꓗꓪ ꓐꓰ 19 ꓝꓲꓸ ꓗꓪ ꓡꓳꓸ ꓠꓬꓲ ꓕꓯ ꓢꓲ ꓒꓽ ꓬꓰ-ꓢꓴ ꓬꓲ ꓘꓶꓽ ꓫꓵꓽ ꓬꓰ ꓡ ꓟ ꓠꓬ ꓬꓲ ꓫꓵꓽ ꓗꓪ ꓐꓰ ꓬꓰ ꓔ ꓥ꓿ ꓫꓵꓽ ꓠꓬ ꓢꓯꓼ ꓟꓬ ꓥꓳ ꓥ꓿ ꓫꓵꓽ ꓧꓳꓸ ꓕꓯ ꓫꓵꓽ ꓥꓳ꓿ ꓖꓳ ꓡꓱ ꓠꓬꓲ ꓦꓲ-ꓐꓬꓱ ꓕꓳ ꓗꓪ ꓫꓵꓽ ꓗꓪ ꓐꓰ ꓟꓽ ꓥ ꓠꓬꓲ ꓝꓴꓲ ꓖꓽ ꓖꓶˍ ꓟ ꓟꓽ ꓟꓶ ꓕꓱ ꓡꓱ ꓐꓯˍ ꓟ ꓟꓲ ꓙꓳˍ꓿ ꓖꓳ ꓡꓱ ꓠꓬꓲ ꓬꓰ-ꓢꓴ ꓙꓲ-ꓢꓴ ꓬꓲ ꓫꓵꓽ ꓧꓳꓸ ꓡꓰꓳ ꓐꓯˍ ꓟ ꓠꓬ ꓬꓲ ꓢꓯꓼ ꓟꓬ ꓖꓴ ꓡꓰꓳ ꓐꓯˍ ꓟ ꓥ ꓢꓲ ꓠꓬꓲ ꓢꓲ ꓒꓽ ꓬꓰ-ꓢꓴ ꓠꓬꓲ ꓬꓲ ꓢꓯꓼ ꓟꓬ ꓔꓶ ꓢꓲ ꓬꓲ ꓫꓵꓽ ꓗꓪ ꓐꓰ ꓬꓲ ꓔꓯ ꓘꓳ ꓣꓴ ꓢꓴ ꓔꓯ ꓠꓬꓲ ꓝꓴꓲ ꓖꓽ ꓖꓶˍ ꓟ ꓐꓰ ꓫꓴꓹ ꓣꓴˍ ꓟ ꓟꓲ ꓢꓲ ꓒꓽ ꓬꓰ-ꓢꓴ ꓡꓰ ꓬꓲ ꓓꓳ ꓡꓳ ꓫꓵꓽ ꓥ ꓐꓷˍ ꓐꓰ ꓕꓱ ꓡꓱ ꓢꓷꓸ ꓪ ꓓꓻˍ ꓡꓳ ꓥ꓿ 1 ꓕꓲ-ꓟꓳ-ꓕꓲ-ꓪꓴ ꓕꓳ 2 ꓕꓱ 5 ꓝꓲꓸ ꓗꓪ ꓥ ꓟꓬꓽ ꓡꓰ ꓐꓯˍ ꓐꓯ ꓕꓯ ꓠꓬ ꓪꓴ-ꓢ ꓐꓰ ꓞꓳ ꓤ ꓠꓬꓲꓽ ꓗꓴꓸ ꓚꓸ ꓗꓪ ꓜꓲꓽ ꓟꓳꓽ ꓬꓰ ꓢꓴ ꓕꓲ ꓣꓳ ꓙꓳˍ ꓙꓳ꓿ ꓫꓵꓽ ꓪꓴꓻ ꓔꓯ ꓛꓬꓹ ꓙ ꓢꓴ ꓣꓳ ꓟꓲ ꓠꓯ ꓡ ꓞꓳ ꓠꓽ ꓝꓴꓲ ꓙꓳ ꓢꓴ ꓥꓳ ꓐꓯꓳ ꓥ꓿ ꓖꓳ ꓡꓱ ꓠꓬꓲ ꓣꓳ ꓟꓲ ꓠꓲ ꓡ ꓞꓳ ꓔꓯ ꓪꓴ-ꓢ ꓔꓯ ꓮꓽ ꓐꓽꓳ ꓐꓰ ꓘꓴ ꓠꓹ ꓟ ꓬꓲ ꓚꓱꓹ ꓕꓱ ꓟ ꓠꓬ ꓬꓰ-ꓢꓴ ꓙꓲ-ꓢꓴ ꓡꓰ ꓟꓲꓽ ꓬꓰ ꓓꓳ ꓡꓰ ꓕꓱ ꓡꓱ ꓐꓯˍ꓿ ꓖꓳ ꓡꓱ ꓠꓬꓲ ꓬꓰ-ꓢꓴ ꓙꓲ-ꓢꓴ ꓠꓬ ꓪꓴ-ꓢ ꓐꓰ ꓞꓳ ꓤ ꓠꓬꓲꓽ ꓗꓴꓸ ꓙ ꓗꓪ ꓜꓲꓽ ꓟꓴꓽ ꓥ ꓕꓱ ꓡꓱ ꓐꓯˍ꓿ ꓠꓬꓲꓸ ꓟꓲ ꓜꓲꓽ ꓟꓴꓽ ꓠꓬ ꓒꓴ ꓪ ꓠꓽ ꓟ ꓬꓰˍ ꓥ ꓡꓳ ꓒꓱ ꓗꓪ ꓜꓲꓽ ꓟꓴꓽ ꓬꓰ ꓢꓴ ꓡꓳ-ꓬ ꓬꓰ ꓢꓴ ꓥ ꓕꓱ ꓡꓱ ꓫꓵꓽ ꓕ ꓠꓻ ꓬꓰ ꓢꓴ ꓠꓬ ꓬꓲ ꓚꓲ ꓛꓬ ꓥ ꓟꓲ ꓬꓲ ꓕꓲ ꓦꓲ ꓐꓱ ꓶ ꓦꓵꓻ ꓠꓹ ꓟ ꓕꓱ ꓡꓱ ꓬꓰˍ ꓥꓳ꓿ ꓖꓳ ꓡꓱˍ ꓟꓲ ꓬꓰ-ꓢꓴ ꓠꓬ ꓬꓲ ꓚꓲ ꓛꓬ ꓖꓳ ꓓꓱ ꓔꓲ ꓖꓶ ꓢꓲ ꓠꓬꓲ ꓬꓲ ꓚꓲ ꓛꓬ ꓢꓯꓼ ꓟꓬ ꓦ ꓫꓵ ꓢꓲ ꓠꓬꓲ ꓣꓳ ꓟꓲ ꓠꓯ ꓡ ꓞꓳ ꓐꓱ ꓫꓴꓹ ꓣꓴˍ ꓟ ꓟꓲ ꓓꓳ ꓡ꓿ ꓖꓳ ꓡꓱ ꓠꓬꓲ ꓕꓱ ꓡꓱ ꓫꓵꓽ ꓠꓬ ꓠꓵꓻ ꓠꓲꓹ ꓙꓳˍ ꓟ ꓜꓲꓽ ꓟꓴꓽ ꓟꓽ ꓥ꓿ ꓣꓳ ꓔꓯ ꓠꓲꓹ ꓟ ꓠ ꓗꓴꓸ ꓢꓴ ꓫꓱꓹ ꓤ ꓗꓴꓸ ꓢꓴ ꓜꓲꓽ ꓟꓴꓽ ꓥ ꓪ꓿ ꓖꓳ ꓡꓱ ꓠꓬꓲ ꓬꓰ-ꓢꓴ ꓙꓲ-ꓢꓴ ꓠꓬ ꓚꓵ ꓚꓵ ꓦ ꓡꓱ ꓐꓳˍ ꓟ ꓜꓲꓽ ꓟꓴꓽ ꓥ ꓐꓰ ꓣꓳ ꓕꓱ ꓡꓱ ꓢꓷꓸ ꓡꓰ ꓡ ꓡꓳ ꓥ꓿ ꓖꓳ ꓡꓱ ꓠꓬꓲ ꓢꓲ ꓒꓽ ꓬꓰ-ꓢꓴ ꓡꓰ ꓖꓶ ꓔ ꓟ ꓘꓶꓽ ꓫꓵꓽ ꓕꓱ ꓟ ꓠꓬ ꓬꓰ-ꓢꓴ ꓬꓲ ꓚꓲ ꓛꓬ ꓡꓰ ꓡꓯꓼ ꓙꓱ ꓡ ꓟ ꓘꓶꓽ ꓫꓵꓽ ꓫꓵꓼ ꓥ ꓐꓯˍ꓿ ꓟꓸ ꓒ ꓓꓽ ꓟ ꓠꓲ ꓕꓱ ꓡꓱ ꓬꓰ ꓐꓯ ꓢꓲ ꓬꓲ ꓫꓵꓽ ꓖꓶ ꓟꓽ ꓥ ꓐꓷˍ꓿ ꓞꓳ ꓟꓳꓽ ꓞꓳ ꓔꓲ ꓐꓴ ꓮꓽ ꓠꓱ ꓦꓬꓼ ꓠꓬꓲ ꓗꓪ ꓕꓱ ꓡꓱ ꓬꓰ ꓐꓱ ꓫꓵꓽ ꓖꓶ ꓟꓽ ꓥ ꓐꓷ꓿ ꓮꓽ ꓠꓱ ꓞꓳ ꓟꓳꓽ ꓐꓴ ꓥ ꓟꓲ ꓞꓳ ꓟꓳꓽ ꓞꓳ ꓔꓲ ꓐꓴ ꓥ ꓟꓲ ꓢꓲ ꓒꓽ ꓬꓰ-ꓢꓴ ꓡꓰ ꓖꓶ ꓔꓲ ꓬꓰˍ ꓟ ꓘꓶꓽ ꓫꓵꓽ ꓕꓱ ꓟ ꓡꓰ ꓛꓳ ꓜꓲ ꓬꓲ ꓪꓽ ꓟꓲ ꓕꓱ ꓡꓱ ꓬꓰ ꓗꓳꓸ ꓡ ꓟ ꓑꓶꓸ ꓓꓴ ꓣꓳ ꓥ ꓟꓲ ꓕꓱ ꓡꓱ ꓢꓲꓽ ꓫꓬ ꓕꓳ ꓶ ꓗꓪ ꓛꓳ ꓢꓲ ꓠꓲ ꓞꓳ ꓟꓳꓽ ꓐꓴ ꓗꓪ ꓕꓱ ꓡꓱ ꓬꓰ ꓗꓳꓸ ꓡꓳ꓿ ꓢꓲꓽ ꓫꓬ ꓕꓳ ꓶ ꓗꓪ ꓕꓱ ꓡꓱ ꓐꓯˍ ꓐꓰ ꓢꓲ ꓠꓬꓲꓸ ꓟꓲ ꓣꓳ ꓥ ꓟꓲ ꓢꓲ ꓒꓽ ꓘꓶꓽ ꓫꓵꓽ ꓬꓰ ꓔꓬ ꓟ ꓥ ꓪ꓿ ꓖꓳ ꓡꓱ ꓠꓬꓲ ꓢꓲ ꓒꓽ ꓬꓲ ꓚꓲ ꓛꓬ ꓡꓰ ꓡꓯꓼ ꓙꓱ ꓔ ꓟ ꓘꓶꓽ ꓫꓵꓽ ꓥ ꓐꓯˍ ꓟ ꓔꓯ ꓟꓳꓸ ꓣꓳ ꓢꓷꓸ ꓡꓰˍ ꓡꓳ ꓥ꓿ ꓖꓳ ꓡꓱ ꓠꓬꓲ ꓢꓲ ꓒꓽ ꓡꓰ ꓥꓪ ꓡꓰ ꓡꓯꓼ ꓙꓱ ꓔ ꓟ ꓥꓳ꓿ ꓢꓲ ꓒꓽ ꓬꓲ ꓚꓲ ꓛꓬ ꓡꓰ ꓡꓯꓼ ꓙꓱ ꓔ ꓟ ꓘꓶꓽ ꓫꓵꓽ ꓥꓳ ꓕꓱ ꓡꓱ ꓐꓯˍ ꓥ꓿ ꓖꓳ ꓟ ꓑꓶꓸ ꓓꓴ ꓘꓶꓽ ꓫꓵꓽ ꓐꓯˍ ꓟ ꓠꓬ ꓚꓵ ꓚꓵ ꓠꓬꓲꓽ ꓛꓱꓽ ꓡꓱꓸꓼ ꓗꓪ ꓧꓳꓹ ꓡꓰ ꓠꓹ ꓟ ꓟꓲꓽ ꓬꓰˍ ꓟ ꓟꓲꓽ ꓐꓬꓱꓼ ꓘꓶꓽ ꓕꓲ ꓟ ꓥ ꓐꓷ꓿ ꓢꓲ ꓒꓽ ꓬꓰ-ꓢꓴ ꓠꓬ ꓣꓳ ꓟꓲ ꓠꓯ ꓡ ꓞꓳ ꓐꓰ ꓪꓴ-ꓢ ꓠꓬꓲꓽ ꓗꓴꓸ ꓚꓬꓸ ꓗꓪ ꓟꓬꓱꓽ ꓓꓽ ꓟ ꓬꓰ ꓗꓷ ꓟ ꓠꓬꓲ ꓘꓶꓽ ꓫꓵꓽ ꓫꓵꓽ ꓣꓳ ꓔꓯ ꓒꓬꓱꓼ ꓡ ꓝꓲˍ ꓡꓳ꓿ ꓠꓬꓲ ꓘꓶꓻ ꓕꓲ ꓘꓶꓽ ꓗꓪ ꓠꓬ ꓖꓳ ꓡꓱ ꓐꓯ ꓠꓬ ꓘꓶꓽ ꓫꓵꓽ ꓕꓲ ꓟ ꓕꓯ ꓞꓹ ꓓꓳ ꓓꓴ ꓥꓪ ꓗꓷ ꓢꓲ ꓒꓽ ꓡꓳ ꓗꓶꓸ ꓕꓲ ꓟ ꓕꓯ ꓓꓳ ꓓꓴ ꓥꓪ ꓐꓰ ꓠ ꓠꓬꓲ ꓓꓴ ꓙꓳˍ꓿ ꓬꓲꓼ ꓤ ꓠꓬꓲ ꓤ ꓐꓴ ꓢꓲ ꓒꓽ ꓬꓰ-ꓢꓴ ꓡꓰ ꓖꓶˍ ꓟ ꓘꓶꓽ ꓫꓵꓽ ꓕꓱ ꓟ ꓠꓬꓲ ꓕꓲ ꓙꓳˍ ꓡꓰ ꓢꓲ ꓒꓽ ꓬꓰ-ꓢꓴ ꓡꓰ ꓣꓳ ꓟꓲ ꓠꓯ ꓡ ꓞꓳ ꓔꓯ ꓡꓯꓼ ꓙꓱ ꓖꓶ ꓔꓲ ꓟ ꓟꓲꓽ ꓐꓬꓱꓼ ꓘꓶꓽ ꓕꓲ ꓟ ꓥ ꓐꓷ ꓐꓰ ꓕꓱ ꓡꓱ ꓢꓷꓸ ꓪ ꓓꓻˍ ꓡꓳ ꓥ꓿ ꓖꓳ ꓟ ꓑꓶꓸ ꓓꓴ ꓣꓳ ꓠꓬ ꓢꓲ ꓒꓽ ꓘꓶꓽ ꓫꓵꓽ ꓔꓯ ꓜꓽ ꓠꓹ ꓟ ꓕꓱ ꓡꓱ ꓬꓰ ꓗꓹ ꓡꓯ ꓠꓬꓲ ꓡꓱ ꓬꓰ ꓗꓹ ꓡꓯ ꓐꓰ ꓠꓲ ꓣꓳ ꓖꓪ ꓙꓱ ꓑꓲꓹ ꓟꓽ ꓙꓳ꓿ ꓮ ꓡꓲ ꓐꓯ ꓠꓬꓲ ꓢꓲ ꓒꓽ ꓬꓰ-ꓢꓴ ꓡꓰ ꓕꓲ ꓙꓳˍ ꓡꓰ ꓣꓳ ꓟꓲ ꓠꓯ ꓡ ꓞꓳ ꓡꓯꓼ ꓙꓱ ꓔ ꓟ ꓑꓶꓸ ꓓꓴ ꓕꓱ ꓡꓱ ꓢꓲ ꓤ ꓡꓯ ꓖꓳ ꓡꓱ ꓢꓲ ꓤ ꓡꓯ ꓐꓯ ꓟ ꓣꓳ ꓠꓬ ꓖꓪ ꓙꓱ ꓟꓲ ꓟꓽ ꓙꓳ꓿ ꓬꓰ-ꓢꓴ ꓠꓲ ꓣꓳ ꓔꓯ ꓡꓯꓼ ꓙꓱ ꓗꓷ ꓟ ꓑꓶꓸ ꓓꓴ ꓣꓳ ꓠꓬ ꓬꓰ ꓠꓹ ꓟ ꓕꓲ ꓚꓱꓹ ꓡꓰ ꓙꓳ ꓥ ꓐꓯ ꓟ ꓔꓯ ꓟꓳ ꓕꓱ ꓡꓱ ꓡꓳꓸ ꓟꓳ ꓓꓻ ꓡꓳ ꓥ꓿ ꓖꓳ ꓡꓱ ꓠꓬꓲ ꓠꓴ ꓪꓽ ꓥꓪ ꓔꓯ ꓓꓵꓽ ꓙꓽ ꓛꓲ ꓡ ꓠꓹ ꓟ ꓜꓽ ꓕꓱ ꓡꓱ ꓐꓯˍ ꓥ꓿ ꓖꓳ ꓡꓱ ꓠꓬꓲ ꓕꓱ ꓗꓪ ꓣꓳ ꓖꓪ ꓙꓱ ꓒꓲꓼ ꓟꓽ ꓙꓳ꓿ ꓬꓰ-ꓢꓴ ꓠꓲ ꓜꓽ ꓐꓯ ꓠꓬ ꓣꓳ ꓥ ꓟꓲ ꓜꓽ ꓓꓴ ꓕꓲ ꓚꓱꓹ ꓡꓰ ꓙꓳˍ ꓥꓳ꓿ ꓬꓲꓼ ꓤ ꓠꓬꓲ ꓤ ꓐꓴ ꓕꓲ ꓟꓵꓽ ꓟꓵꓽ ꓗꓪ ꓠꓬ ꓕꓲ ꓘꓳꓼ ꓢꓲ ꓕꓲ ꓧꓪꓹ ꓡꓰ ꓤ ꓢꓴ ꓖꓶ ꓙꓳˍ ꓐꓷ꓿ ꓕꓲ ꓐꓱ ꓠꓬ ꓦ ꓐ ꓕꓲ ꓟ ꓢꓲ ꓕꓲ ꓧꓪꓹ ꓤ ꓢꓴˍ ꓟꓲ ꓙꓳ꓿ ꓖꓳ ꓡꓱ ꓟꓲ ꓣꓳ ꓮꓸ ꓫꓵ ꓙꓽ ꓘꓶꓽ ꓡꓯꓽ ꓘꓳ ꓓꓴ ꓟꓽ ꓙꓳˍ ꓥ꓿ ꓢꓲ ꓒꓽ ꓘꓶꓽ ꓫꓵꓽ ꓤ ꓟꓽ ꓑꓶꓸ ꓓꓴ꓿ ꓖꓳ ꓡꓱ ꓟꓲ ꓢꓲꓽ ꓫꓬ ꓕꓳ ꓶ ꓗꓪ ꓣꓳ ꓚꓵ ꓚꓵ ꓐꓰ ꓚꓵ ꓚ ꓠꓬꓲ ꓢꓲ ꓡꓳꓸ ꓠꓬꓲ ꓕꓯ ꓮ ꓡꓲ ꓡꓰ ꓤ ꓠ ꓗꓹ ꓐꓯˍ ꓟ ꓠꓬ ꓣꓳ ꓕꓲ ꓣꓳ ꓣꓳ ꓗꓪ ꓐꓰ ꓖꓪ ꓙꓱ ꓘꓶꓽ ꓟꓽ ꓥ ꓥ꓿ ꓝꓲ ꓓꓴ ꓕꓳ ꓶ 20 ꓕꓱ 7 ꓝꓲꓸ ꓗꓪ ꓕꓱ ꓡꓱ ꓐꓯˍ ꓕꓲ꓾ ꓝꓲ ꓓꓴ ꓕꓳ ꓶ 20 ꓕꓱ 7 ꓝꓲꓸ ꓕꓱ ꓗꓪ ꓕꓱ ꓡꓱ ꓐꓯˍ꓿ ꓫꓵꓽ ꓠꓬꓲ ꓟ ꓬꓲ ꓪꓴꓸ ꓕꓲ ꓠꓬꓲ ꓗꓪ ꓥꓪ ꓠꓴꓽ ꓠꓬ ꓑ ꓑ ꓦꓶꓹ ꓠꓹ ꓟ ꓜꓲꓼ ꓡꓯꓽ ꓘꓳˍ ꓕꓯ ꓒꓳ-ꓡꓳ ꓠꓬ ꓗꓸ ꓠꓯꓸ ꓕꓲ ꓠꓬꓲ ꓙꓰˍ ꓐꓰ ꓬꓰˍ ꓠꓬꓲ ꓬꓲ ꓠꓬ ꓬꓲ ꓪꓽ ꓔꓯ ꓦꓬꓼ ꓔꓱꓹ ꓫꓵ ꓗꓪ ꓛꓲ ꓟꓸ ꓟꓲ ꓟꓸ ꓖꓶˍ ꓡꓳ꓿ ꓖꓳ ꓡꓱ ꓠꓬꓲ ꓢꓲ ꓒꓽ ꓦꓬꓼ ꓠꓬꓲ ꓗꓪ ꓣꓳ ꓬꓰ ꓠ ꓔ ꓟ ꓠꓬ ꓟꓸ ꓟꓲ ꓢꓳꓺˍ ꓟ ꓐꓰ ꓢꓲ ꓒꓽ ꓘꓶꓽ ꓫꓵꓽ ꓦꓶꓽˍ ꓟ ꓜꓽˍ ꓟ ꓕꓲ ꓟ ꓥ ꓐꓷ ꓥ꓿ ꓞꓳ ꓤ ꓕꓲ ꓐꓱ ꓟ ꓠꓬ ꓢꓸ ꓬꓲꓼ ꓢꓸ ꓡꓰ ꓐꓯˍ ꓕꓯ ꓕꓱ ꓗꓪ ꓑ ꓑ ꓦꓶꓽ ꓢꓲ ꓐꓯˍ ꓡꓯꓽ ꓗꓷ ꓢꓲ ꓒꓽ ꓘꓶꓽ ꓫꓵꓽ ꓕꓲ ꓘꓶꓽ ꓟ ꓟꓽ ꓐꓳ ꓦ ꓡꓯ ꓐꓰ ꓕꓱ ꓡꓱ ꓢꓸ ꓬꓲꓼ ꓢꓴ ꓠꓬꓲ ꓟꓲ ꓦꓬꓼ ꓠꓬꓲ ꓗꓪ ꓮꓽ ꓘꓶꓸ ꓙꓳˍ꓿ ꓕꓱ ꓟ ꓑ ꓑ ꓢꓲ ꓐꓯ ꓔꓬ ꓡꓯ ꓢꓲ ꓒꓽ ꓘꓶꓽ ꓫꓵꓽ ꓗꓷ ꓟꓽ ꓐꓳ ꓔ ꓡꓯ꓿ ꓖꓳ ꓡꓱ ꓟꓲ ꓚꓰ ꓥꓳꓽ ꓗꓪ ꓢꓷꓸ ꓢꓴ ꓔꓯ ꓥꓪ ꓖꓶ ꓠ ꓠꓬꓲ ꓗꓷ ꓪ꓿ ꓚꓰ ꓥꓳꓽ ꓗꓪ ꓡꓰ ꓮ ꓡꓲ ꓐꓯˍ ꓬꓲ ꓪꓽ ꓥꓳꓽ ꓚꓰ ꓗꓪ ꓡꓰ ꓮ ꓡꓲ ꓐꓯˍ ꓐꓯ ꓕꓯ ꓠꓬ ꓢꓲ ꓒꓽ ꓬꓰ-ꓢꓴ ꓬꓲ ꓛꓳꓽ ꓒꓯꓹ ꓐꓱ ꓐꓱ ꓕꓲ ꓪꓺꓼ ꓢꓲ ꓒꓽ ꓬꓰ-ꓢꓴ ꓠꓬ ꓑ ꓑ ꓦꓶꓽ ꓢꓲ ꓬꓲ ꓛꓳꓽ ꓒꓯꓹ ꓐꓱ ꓔꓯ ꓖꓶˍ ꓡꓳ ꓐꓯˍ ꓟ ꓬꓲ ꓕꓲ ꓘꓶꓽ ꓓꓰ ꓥ ꓙꓳ ꓕꓲ꓿ ꓖꓳ ꓡꓱ ꓠꓬꓲ ꓢꓲ ꓒꓽ ꓘꓶꓽ ꓫꓵꓽ ꓔꓯ ꓐꓯ ꓐꓷ ꓟ ꓔꓯ ꓗꓪ ꓕꓱ ꓡꓱ ꓡꓳꓸ ꓟꓳ ꓓꓻ ꓥ꓿ ꓖꓳ ꓟ ꓑꓶꓸ ꓓꓴ ꓕꓱ ꓟ ꓠꓽ ꓢꓲ ꓒꓽ ꓘꓶꓽ ꓫꓵꓽ ꓜꓽ ꓪꓴꓸ ꓟꓽ ꓥ ꓐꓯˍ ꓟ ꓠꓬ ꓞꓳ ꓤ ꓢꓲ ꓢꓸ ꓬꓲꓼ ꓘꓶꓽ ꓥ꓿ ꓣꓳ ꓕꓱ ꓡꓱ ꓢꓸ ꓬꓲꓼ ꓓꓴ ꓟꓽ ꓥ꓿ ꓢꓲ ꓑ ꓑ ꓦꓶꓽ ꓐꓯˍ ꓟ ꓠꓬ ꓢꓲ ꓒꓽ ꓬꓰ-ꓢꓴ ꓬꓲ ꓘꓶꓽ ꓫꓵꓽ ꓜꓽ ꓟ ꓔꓯ ꓔꓱꓹ ꓔꓱꓹ ꓐꓯ ꓔꓬ ꓥ꓿ ꓖꓳ ꓡꓱ ꓠꓬꓲ ꓢꓲ ꓒꓽ ꓦꓬꓼ ꓠꓬꓲ ꓗꓪ ꓠꓬ ꓑ ꓑ ꓦꓶꓽ ꓟ ꓐꓰ ꓪꓴ-ꓢ ꓐꓯ ꓘꓶꓽ ꓢꓳꓺ ꓟ ꓠꓬ ꓮꓽ ꓠꓱ ꓗꓪ ꓡꓰ ꓠꓬꓲꓸ ꓟꓲ ꓗꓪ ꓛꓲˍ ꓟꓲ ꓕꓱ ꓡꓱ ꓬꓲ ꓔꓶ ꓙꓱꓽ ꓕꓱ ꓡꓱ ꓬꓰ ꓗꓷ ꓐꓷˍ꓿ ꓖꓳ ꓟ ꓑꓶꓸ ꓓꓴ ꓢꓲ ꓒꓽ ꓘꓶꓽ ꓫꓵꓽ ꓜꓽˍ ꓟ ꓠꓬ ꓮ ꓕꓯꓽ ꓜꓽ ꓓꓳˍ ꓐꓯ ꓕꓯ ꓢꓲ ꓫꓬꓹ ꓕꓳ ꓶ ꓗꓪ ꓣꓳ ꓚꓲ ꓚ ꓠꓬꓲ ꓕꓯ ꓠꓬ ꓢꓲ ꓒꓽ ꓦꓬꓼ ꓠꓬꓲ ꓥ ꓕ ꓑꓳꓸ ꓗꓪ ꓢꓲ ꓒꓽ ꓑ ꓑ ꓜꓽˍ ꓟ ꓐꓰ ꓪꓴ-ꓢ ꓐꓯ ꓘꓶꓽ ꓢꓳꓺ ꓟ ꓠꓬ ꓕꓲ ꓡꓬꓸ ꓙ ꓖꓴ ꓮ ꓡꓲ ꓐꓯ ꓡꓯꓼ ꓠꓬꓲ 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 ꓡꓰ ꓕꓲ ꓡꓰ ꓙꓲꓻ ꓣꓳ ꓫꓵꓽ ꓟꓲ ꓐꓶꓽ ꓘꓶꓽ ꓕꓲ ꓟ ꓥ ꓐꓷˍ ꓐꓯˍ ꓟ ꓔꓯ ꓟꓳ ꓕꓱ ꓡꓱ ꓡꓳꓸ ꓟꓳ ꓓꓻˍ ꓡꓳ ꓥ꓿ ꓢ ꓘꓶꓽ ꓕꓲ ꓘꓶꓽ ꓗꓪ ꓠꓬ ꓖꓳ ꓡꓱ ꓠꓬꓲ ꓢꓲ ꓒꓽ ꓘꓶꓽ ꓫꓵꓽ ꓔꓯ ꓟ ꓮꓽ ꓟ ꓜꓽˍ ꓥ꓿ ꓟꓸ ꓒ ꓓꓽ ꓟ ꓢꓲ ꓜꓽˍ꓾ ꓟꓲꓽ ꓙ ꓒ ꓟ ꓢꓲ ꓜꓽˍ꓾ ꓘꓴ ꓜꓲ ꓞꓳ ꓟ ꓜꓲ ꓜꓽ ꓢꓲ ꓫꓬ ꓕꓳ ꓗꓪ ꓡꓰ ꓐꓯˍ꓿ ꓕꓲ ꓐꓱ ꓠꓬ ꓮ ꓠ ꓢꓲ ꓒꓽ ꓘꓶꓽ ꓫꓵꓽ ꓠꓽ ꓕꓲ ꓠꓬ ꓒꓵꓽ ꓫꓬ ꓜꓽ ꓟꓽ ꓓ ꓟꓽ ꓜꓽ ꓟꓽ ꓓ ꓝꓴꓲ ꓙꓳ ꓡ ꓟ ꓟꓽ ꓥ ꓥ ꓕꓱ ꓡꓱ ꓓꓵꓽ ꓙ ꓞꓳ ꓢꓴ ꓖꓶ ꓙꓳˍ꓿ ꓮ ꓠ ꓕꓲ ꓠꓬ ꓢꓲꓽ ꓫꓬ ꓫꓬ ꓔꓳ ꓜꓽ ꓗꓹ ꓓꓴ ꓟꓽ ꓥ ꓟ ꓕꓲ ꓑꓹ ꓕꓲ ꓧꓪꓸ ꓜꓽ ꓗꓹ ꓓꓴ ꓟꓽ ꓥ ꓟ ꓕꓱ ꓡꓱ ꓓꓵꓽ ꓙ ꓞꓳ ꓢꓴ ꓙꓳˍ꓿ ꓬꓲꓼ ꓤ ꓠꓬꓲ ꓤ ꓐꓴ ꓖꓳ ꓡꓱ ꓐꓯ ꓠꓬ ꓝꓴꓲ ꓟꓽ ꓙꓳ ꓢꓴ ꓟ ꓮ ꓡꓲ ꓟ ꓥ ꓥ ꓦ ꓝꓴꓲ ꓟꓽ ꓙꓳ ꓟ ꓘꓹ ꓓꓳ ꓢꓴ ꓥ ꓘꓹ ꓖꓴ ꓢꓴ ꓥ꓿ ꓬꓲꓼ ꓤ ꓠꓬꓲ ꓤ ꓐꓴ ꓣꓳ ꓟꓲ ꓠꓯ ꓡ ꓞꓳ ꓐꓲ ꓜꓲ ꓢꓴ ꓮꓽ ꓟ ꓙꓳˍ꓿ ꓮꓽ ꓟ ꓥ ꓟꓲ ꓐꓲ ꓜꓲ ꓢꓴ ꓟꓽ ꓙꓳ꓿ ꓬꓳ-ꓦ ꓕꓳ ꓶ 8 ꓕꓱ 7 ꓝꓲ ꓗꓪ ꓝꓴꓲ ꓬꓰˍ ꓟ ꓜꓽ ꓟꓽ ꓜꓽ ꓕꓲ ꓣꓳ ꓠꓬ ꓢꓲ ꓒꓽ ꓬꓰ-ꓢꓴ ꓔꓯ ꓗꓪ ꓧꓳꓽ ꓑꓲ ꓡ ꓢꓴ ꓬꓰ-ꓢꓴ ꓟꓸ ꓒꓽꓳ ꓠꓴ ꓮ ꓡꓲ ꓬꓰ ꓐꓯ ꓕꓱ ꓟ ꓝꓴꓲ ꓙꓳ ꓢꓴ ꓝꓴꓲ ꓬꓰ ꓔꓬ ꓕꓲ ꓟ ꓡꓰ ꓧꓳꓽ ꓡ ꓫꓵꓽ ꓥꓳ ꓠꓴ ꓮ ꓡꓲ ꓐꓯ ꓐꓯ ꓗꓷ ꓫꓵꓽ ꓗꓪ ꓥꓪ ꓠꓴ ꓡꓳ ꓓꓰ ꓡꓳ ꓗꓽ ꓓꓴ ꓕꓲ ꓢꓪꓸ ꓠꓬꓲ ꓡꓯ ꓠꓴ ꓮ ꓡꓲ ꓐꓯ ꓐꓯ ꓠꓴ ꓮ ꓡꓲ ꓐꓯ ꓐꓯ ꓜꓲꓽ ꓜꓽ ꓜꓲꓽ ꓬꓰ-ꓢꓴ ꓔꓯ ꓡꓺꓳ ꓕꓲ ꓖꓳ ꓡꓱ ꓟꓲ ꓬꓲ ꓪꓽ ꓥꓶˍ ꓟ ꓚꓴꓽ ꓬꓰ ꓓꓶꓽ ꓟ ꓔꓯ ꓬꓰ-ꓢꓴ ꓢꓷꓸ ꓟ ꓐꓴ ꓓꓴ ꓢꓲ ꓒꓽ ꓬꓰ-ꓢꓴ ꓖꓳ ꓡꓱ ꓐꓯ ꓠꓬ ꓥꓳ ꓠꓴ ꓮ ꓡꓲ ꓕꓲ ꓟ ꓝꓴꓲ ꓟꓽ ꓙꓳˍ꓿ ꓥ ꓠꓽ ꓝꓴꓲ ꓟꓽ ꓙꓳ ꓫꓬꓻ ꓡꓰꓳ ꓐꓯ ꓢꓴ ꓠꓲꓹ ꓞꓹ ꓡꓳˍ꓿ ꓮ ꓡꓲ ꓐꓯˍ ꓥ ꓖꓶˍ ꓟꓲ ꓫꓵꓻ ꓟꓲ ꓓꓻ ꓔꓯ ꓗꓶꓸ ꓦ ꓟ ꓕꓲ ꓣꓳ ꓕꓲ ꓚꓱꓹ ꓕꓲ ꓣꓳ ꓕꓲ ꓚꓱꓹ ꓗꓷ ꓢꓲ ꓠꓲ ꓬꓲ ꓟꓶ ꓗꓪ ꓠꓽ ꓤ ꓟꓶ ꓤ ꓟ ꓠꓲ ꓮ ꓠꓬꓲ ꓥꓳ ꓠꓬꓹ ꓢꓲ ꓟꓶ ꓥ꓿ ꓮ ꓐꓳ ꓤ ꓟꓶ ꓤ ꓮ ꓡꓲ ꓗꓷ ꓡꓰ ꓖꓳ ꓪ ꓐꓯ ꓠꓲ ꓬꓲ ꓪꓽ ꓠꓬ ꓙꓲ ꓖꓳ ꓡꓯ ꓐꓯ ꓓ ꓖꓳ ꓐꓯ ꓥꓪ ꓖꓶ ꓠꓴ ꓔꓯ ꓟꓽ ꓐꓯ ꓞꓷꓹ ꓕꓱ ꓡꓱ ꓗꓳ ꓐꓳ ꓠꓴ ꓠꓬ ꓝꓴꓲ ꓕꓽ ꓬꓰ ꓐꓯ ꓠꓲꓹ ꓫꓵˍ ꓟ ꓫꓵꓽ ꓥ꓿ ꓣꓳ ꓟꓲ ꓠꓯ ꓡ ꓞꓳ ꓠꓬ ꓮꓽ ꓟ ꓡꓰ ꓐꓲ ꓜꓲꓽ ꓢꓴ ꓟꓽ ꓙꓳ꓿ ꓖꓳ ꓐꓲ ꓜꓲꓽ ꓢꓴ ꓙꓳ ꓐꓯ ꓠꓬ ꓮꓽ ꓟ ꓡꓰ ꓜꓽ ꓒꓵꓽ ꓢꓴ ꓟꓽ ꓙꓳ꓿ ꓖꓳ ꓡꓱ ꓥ ꓟꓲ ꓣꓳ ꓢꓷꓸ ꓔ ꓓ ꓗꓹ ꓟ ꓥꓳ ꓥ ꓬꓲꓼ ꓤ ꓠꓬꓲ ꓤ ꓐꓴ꓿ ꓕꓲ ꓗꓪ ꓕꓲ ꓗꓪ ꓣꓳ ꓟꓲ ꓠꓯ ꓗꓪ ꓢꓯꓸ ꓔꓯ ꓕꓯ ꓟꓬ ꓢꓶꓽ ꓗꓪ ꓐꓰ ꓣꓳ ꓖꓶ ꓡꓳꓸ ꓞꓳ ꓡꓰ ꓟ ꓖꓶ ꓙꓳ ꓥꓳ ꓥ꓿ ꓕꓲ ꓗꓪ ꓗꓪ ꓣꓳ ꓛꓲ ꓕꓳ ꓟꓽ ꓥ ꓖꓶ ꓖꓳ ꓖꓳ ꓕꓳ ꓞꓳ ꓣꓳ ꓟ ꓖꓶ ꓙꓳ ꓗꓴ ꓢꓴ ꓶ ꓟꓽ ꓥ ꓟ ꓖꓶ ꓕꓳ ꓪ ꓔꓯ ꓤ ꓮ ꓬꓲ ꓢꓲ ꓒꓽ ꓟ ꓖꓶ ꓟꓽ ꓟꓳꓻ ꓡ ꓜꓲ ꓔꓯ ꓧꓹ ꓔꓯ ꓬꓰ ꓕꓲ ꓪꓽ ꓕꓱ ꓡꓱ ꓫꓵꓽ ꓖꓶ ꓙꓳ ꓗꓴ꓿ ꓕꓲ ꓗꓪ ꓗꓪ ꓟꓷꓽ ꓠꓷꓹ ꓟ ꓖꓶ ꓥ ꓕꓱ ꓠꓲꓹ ꓫꓵ ꓗꓪ ꓟꓽ ꓖꓰ ꓟꓽ ꓥ ꓢꓴ ꓔꓯ ꓙꓲ ꓙꓲ ꓕꓱ ꓖꓶ ꓟꓽ ꓥ ꓗꓸ ꓬꓯꓼ ꓢꓲ ꓙꓳ ꓚꓴ ꓒꓯꓹ ꓠꓽ ꓕꓱ ꓠꓲꓹ ꓟ ꓫꓸ ꓫꓬ ꓟ ꓕꓱ ꓡꓱ ꓧꓶꓽ ꓙꓳ ꓗꓴ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓠꓬ ꓕꓱ ꓡꓱ ꓫꓵꓽ ꓙꓳ ꓐꓯ ꓟꓲ ꓬꓲꓼ ꓤ ꓠꓬꓲ ꓤ ꓐꓴ ꓣꓳ ꓠꓬ ꓪꓴ-ꓢ ꓟꓲꓽ ꓙꓬ ꓗꓪ ꓣꓳ ꓠꓬ ꓣꓷꓠꓸ ꓢꓲ ꓠꓲ ꓜꓽ ꓠ ꓗꓹ ꓥ꓿ ꓟ-ꓕꓲ-ꓕꓳ 6 ꓕꓱ 12 ꓝꓲꓸ ꓗꓪ ꓠꓬ ꓢꓴ ꓛꓬꓻ ꓡ ꓟ ꓔꓯ ꓥꓪ ꓠꓴꓽ ꓖꓽ ꓖꓶˍ ꓟ ꓡꓰ ꓐꓰ ꓥꓪ ꓠꓴꓽ ꓛꓬꓻ ꓗꓷ ꓟ ꓔꓯ ꓟꓲ ꓖꓽ ꓖꓶ ꓡꓯ꓿ ꓖꓳ ꓡꓱ ꓠꓬꓲ ꓪꓽ ꓘꓴ ꓘꓶꓽ ꓒꓬꓱꓼ ꓡ ꓐꓴ꓿ ꓖꓳ ꓡꓱ ꓠꓬꓲ ꓣꓳ ꓟꓲ ꓠꓯ ꓗꓪ ꓢꓷꓸ ꓔꓯ ꓕꓯ ꓕꓲ ꓫꓵꓽ ꓜꓳꓽˍ ꓟꓲ ꓕꓲ ꓫꓵꓽ ꓛꓰꓻ ꓗꓷ ꓟ ꓣꓳ ꓟꓲ ꓠꓯ ꓡ ꓞꓳ ꓠꓽ ꓮꓽ ꓟ ꓡꓰ ꓙꓳ ꓗꓴ ꓥ꓿ ꓖꓳ ꓐꓯ ꓮꓽ ꓟ ꓐꓲ ꓜꓲꓼ ꓮꓽ ꓟ ꓜꓽ ꓣꓳ ꓕꓱ ꓡꓱ ꓠ ꓠꓬꓲ ꓠ ꓗꓷ ꓡꓰ ꓥꓳ꓿ ꓮꓽ ꓟ ꓥ ꓟꓲ ꓐꓲ ꓜꓲꓼ ꓢꓴ ꓠꓽ ꓟꓽ ꓙꓳ꓿ 1 ꓘꓳ-ꓡꓲ-ꓕꓴ ꓕꓳ ꓶ 11 ꓕꓱ 27 ꓝꓲꓸ ꓗꓪ ꓐꓰ 30 ꓝꓲꓸ ꓗꓪ ꓪꓵꓻ ꓠꓬꓲ ꓕꓯ ꓥꓪ ꓢ ꓘꓶꓽ ꓡꓳꓸ ꓟꓳˍ꓿ 1 ꓘꓳ-ꓡꓲ-ꓕꓴ ꓕꓳ ꓶ 11 ꓕꓱ 27 ꓐꓰ 30 ꓝꓲꓸ ꓗꓪ ꓡꓳꓸ ꓠꓬꓲ ꓕꓯ ꓢ ꓘꓶꓽ ꓡꓳꓸ ꓟꓳˍ꓿ ꓮ ꓡꓲ ꓫꓵꓽ ꓡꓳꓸ ꓟꓳˍ ꓥ ꓐꓯ ꓕꓯ ꓠꓬ ꓟꓽ ꓒꓵꓽ ꓒꓵꓽ ꓕꓽ ꓜꓽ ꓐꓯˍ ꓟ ꓕꓲ ꓘꓶꓽ ꓙꓳˍ ꓐꓷ ꓕꓲ ꓠꓬꓲ ꓘꓶꓽ ꓕꓲ ꓘꓶꓽ ꓚꓲ ꓛꓬ ꓔꓯ ꓚꓬꓹ ꓠꓬꓲ ꓢꓲ ꓜꓽ ꓐꓯˍ ꓟ ꓖꓶ ꓕꓲ ꓘꓶꓽ ꓙꓳˍ ꓐꓷ꓿ ꓢ ꓘꓶꓽ ꓕꓲ ꓘꓶꓽ ꓟ ꓠꓬ ꓚꓲ ꓛꓬ ꓔꓯ ꓦꓰꓽ ꓓꓳ ꓡ ꓝꓲ꓾ ꓚꓲ ꓛꓬ ꓔꓯ ꓚꓬꓹ ꓠꓬꓲ ꓢꓲ ꓜꓽ ꓕꓱ ꓡꓱ ꓐꓯˍ꓿ ꓡ ꓞꓳ ꓕꓲ ꓐꓱ ꓓꓵꓽ ꓙꓽ ꓮ ꓗꓴ ꓕꓲ ꓠꓬ ꓥꓪ ꓖꓪ ꓢꓴ ꓒꓬꓹ ꓔꓯ ꓣꓴ ꓤ ꓗꓷ ꓪꓯꓼ ꓕꓲ ꓟ ꓟꓽ ꓓ ꓟ ꓔꓲ ꓧꓪ ꓟ ꓥꓪ ꓢꓲ ꓒꓽ ꓘꓶꓽ ꓤ ꓤ ꓟꓽ ꓒꓵꓽꓳ꓿ ꓥꓪ ꓕꓱ ꓡꓱ ꓬꓲ ꓞꓳ ꓡꓰꓳ꓿ ꓠꓴ ꓔꓯ ꓠꓽ ꓐꓱ ꓫꓬ ꓟꓽ ꓥ ꓟ ꓣꓴ ꓢꓲ ꓠꓲ ꓢꓲ ꓒꓽ ꓘꓶꓽ ꓫꓵꓽ ꓤ ꓐꓱ ꓫꓵꓽ ꓥꓳ꓿ ꓥꓪ ꓠꓽ ꓕꓲ ꓫꓵꓽ ꓛꓬ ꓐꓷ ꓥꓪ ꓕꓲ ꓫꓵꓽ ꓞꓹ ꓐꓷ ꓖꓶ ꓠꓬꓲ ꓟꓬꓱꓽ ꓜꓳꓽ ꓟꓽ ꓐꓲ ꓜꓲꓼ ꓮ ꓮꓽ ꓙꓵ ꓡꓰ ꓔꓶ ꓓꓳ ꓓꓳ ꓓꓰꓽ ꓥꓳ ꓡꓯ ꓟꓽ ꓥ꓿ ꓖꓳ ꓡꓱ ꓥ ꓟꓲ ꓣꓳ ꓠꓲꓹ ꓟ ꓗꓪ ꓮ ꓡꓲ ꓫꓵꓽ ꓪꓴ-ꓢ ꓟꓲꓽ ꓙꓬ ꓗꓪ ꓪꓴ-ꓢ ꓠꓲꓹ ꓡꓶꓽ ꓟꓽ ꓥ ꓟ ꓬꓲ ꓠꓬꓲ ꓣꓳ ꓠꓬ ꓡꓯꓼ ꓫꓵ ꓪꓴ-ꓢꓺꓳ꓾ ꓥꓪ ꓕꓲ ꓬꓰ ꓗꓳ ꓕꓲ ꓘꓶꓽ ꓛꓲ ꓗꓷ ꓪꓴ-ꓢ ꓕꓱ ꓡꓱ ꓗꓪ ꓐꓳ ꓥꓪ ꓠꓬꓲ ꓠꓲꓹ ꓟ ꓡꓶꓸ ꓥꓳ꓿ ꓥꓪ ꓠꓬ ꓕꓲ ꓫꓵꓽ ꓑꓶꓸ ꓓꓴ ꓖꓳ ꓕꓲ ꓫꓵꓽ ꓑꓶꓸ ꓓꓴ ꓪꓴ-ꓢꓺꓳ꓾ ꓣꓳ ꓠꓬ ꓪꓴ-ꓢ ꓔꓯ ꓐꓯ ꓟꓸ ꓖꓶ ꓠ ꓗꓹ ꓥ꓿ ꓕꓱ ꓕꓲ ꓙꓵꓹ ꓠꓬ ꓣꓳ ꓐꓰ ꓪꓴ-ꓢ ꓟꓲꓽ ꓠꓬꓲ ꓗꓴꓸ ꓚ ꓗꓪ ꓙꓻ ꓡꓯꓽ ꓘꓳ ꓓꓴ ꓟꓲ ꓮ ꓡꓲ ꓐꓯ ꓠꓬꓲ ꓢꓲ ꓒꓽ ꓬꓲ ꓚꓲ ꓛꓲ ꓡꓰ ꓖꓶ ꓔꓲ ꓟ ꓘꓶꓽ ꓫꓵꓽ ꓥ ꓟ ꓑꓶꓸ ꓓꓴ ꓟꓸ ꓒ ꓔꓯ ꓙꓻ ꓡꓯꓽ ꓘꓳ ꓟꓲꓽ ꓙ ꓢꓴ ꓔꓯ ꓘꓳ ꓣꓴ ꓢꓴ ꓔꓯ ꓙꓻ ꓡꓯꓽ ꓘꓳ ꓟ ꓟꓽ ꓥ ꓥ꓿ ꓣꓳ ꓠꓬ ꓣꓳ ꓠꓲꓹ ꓟ ꓠꓬ ꓢꓲ ꓒꓽ ꓔꓯ ꓙꓻ ꓡꓯꓽ ꓘꓳ ꓟ ꓬꓲ ꓙꓵꓹ ꓕꓲ ꓟ ꓑꓶꓸ ꓓꓴ ꓪꓴ-ꓢꓺꓳ ꓥꓪ ꓕꓲ ꓕꓲ ꓑꓶꓸ ꓗꓪ ꓕꓱ ꓡꓱ ꓞꓳꓹ ꓣꓳ ꓟ ꓕꓲ ꓕꓲ ꓑꓶꓸ ꓗꓪ ꓕꓱ ꓡꓱ ꓞꓳꓹ ꓡꓰ ꓟ ꓟꓲ ꓪꓴ-ꓢ ꓔꓯ ꓟꓲ ꓣꓳ ꓐꓯ ꓖꓶ ꓠ ꓗꓹ꓿ ꓖꓳ ꓡꓱ ꓟꓲ ꓕꓽ ꓟꓲ ꓡꓰ ꓝꓲ ꓮꓽ ꓙꓵ ꓡꓱꓸꓼ ꓕꓲ ꓫꓬꓼ ꓥꓳ ꓐꓱ ꓫꓵꓽ ꓟꓽ ꓥ꓿ ꓘꓳ ꓜꓲ ꓞꓳ ꓗꓪ ꓞꓳ ꓡꓰ ꓟ ꓠꓽ ꓘꓳ ꓜꓲ ꓞꓳ ꓗꓪ ꓞꓳ ꓡꓰ ꓟ ꓠꓬ ꓘꓳ ꓜꓲ ꓞꓳ ꓔꓯ ꓣꓴ ꓠ ꓗꓹ ꓟ ꓟꓲ ꓕꓱ ꓡꓱ ꓓꓰ ꓙꓳˍ ꓢꓰꓽ ꓥ꓿ ꓖꓳ ꓡꓱ ꓟꓲ ꓣꓳ ꓢꓴ ꓔꓪ ꓣꓳ ꓠꓲꓹ ꓟ ꓗꓪ ꓕꓲ ꓧꓪꓹ ꓗꓪ ꓣꓳ ꓕꓱ ꓡꓱ ꓫꓵꓽ ꓙꓳˍ ꓕꓯ ꓠꓽ ꓪꓴ-ꓢ ꓔꓯ ꓐꓯ ꓟꓸ ꓖꓶ ꓢꓲ ꓣꓳ ꓠꓬ ꓜꓽ ꓠ ꓗꓹ ꓡꓳ꓿ ꓖꓳ ꓡꓱ ꓠꓬꓲ ꓟꓽ ꓒꓵꓽ ꓒꓵꓽ ꓕꓽ ꓜꓽ ꓚꓲ ꓛꓬ ꓔꓯ ꓚꓬꓹ ꓠꓬꓲ ꓢꓲ ꓜꓽ ꓚꓲ ꓛꓬ ꓔꓯ ꓦꓰꓽ ꓓꓳ ꓡ ꓢꓲ ꓜꓽ ꓐꓯˍ ꓟ ꓠꓽ ꓠꓬ ꓪꓴ-ꓢ ꓠꓲꓹ ꓟꓽ ꓒꓴˍ ꓟ ꓙꓳ ꓠꓬ ꓣꓷꓠꓸ ꓢꓲ ꓜꓽ ꓪ ꓝꓲ ꓐꓯ ꓠꓴ ꓥꓪ ꓕꓲ ꓠꓽ ꓠꓹ ꓜꓯꓼ ꓥ꓾ ꓠꓴ ꓪꓽ ꓡꓰ ꓠꓽ ꓠꓹ ꓜꓯꓼ ꓥ ꓢꓲ ꓡꓳ ꓠꓬꓲ ꓖ ꓠꓴ ꓪꓽ ꓔꓯ ꓕꓲ ꓘꓶꓽ ꓠ ꓠꓬꓲ ꓣꓳ ꓖꓳ ꓓꓱꓽ ꓟ ꓕꓲ ꓜꓶꓻ ꓟ ꓕꓲ ꓧꓪꓹ ꓞꓲꓽ ꓢꓲ ꓙꓳˍ ꓥ ꓠꓽ ꓥꓪ ꓕꓲ ꓜꓶꓻ ꓕꓲ ꓧꓪꓹ ꓞꓲꓽ ꓗꓹ ꓪꓴꓸ ꓕꓱ ꓡꓱ ꓞꓲꓽ ꓢꓲ ꓠꓲ ꓕꓱ ꓡꓱ ꓗꓷ ꓐꓯ ꓠꓯ ꓠꓯ ꓪꓴꓸ ꓟꓲꓽ ꓟ ꓠꓽ ꓮꓸ ꓕꓽ ꓕꓲ ꓟꓽ ꓔꓲ ꓡ ꓥꓳ ꓟ꓿ ꓣꓳ ꓕꓲ ꓝꓲꓸ ꓟ ꓪꓴꓸ ꓞꓻ ꓝꓲꓸ ꓗꓷ ꓕꓯ ꓠꓬ ꓕꓲ ꓠꓬꓲ ꓟ ꓡꓰ ꓡꓰ ꓢ ꓧꓪꓹ ꓞꓲꓽ ꓢꓴ ꓙꓳˍ꓿ ꓪ ꓬꓲ ꓪ ꓥꓪ ꓡꓰ ꓕꓲ ꓦꓬꓼ ꓟ ꓡꓲ ꓧꓪꓹ ꓞꓲꓽ ꓠ ꓗꓷ ꓡꓰꓳ꓿ ꓣꓳ ꓖꓳ ꓓꓱ ꓡꓰ ꓕꓱ ꓡꓱ ꓞꓲꓽ ꓥꓳ ꓡꓯ ꓟꓶ ꓥ꓿ ꓠꓬꓲ ꓟꓲ ꓡꓰ ꓞꓲꓽ ꓠ ꓗꓹ꓾ ꓢ ꓠꓯꓼ ꓡꓰ ꓞꓲꓽ ꓠ ꓗꓹ꓾ ꓪ ꓠꓬꓲ ꓡꓰ ꓞꓲꓽ ꓠ ꓗꓹ꓿ ꓮꓸ ꓫꓵ ꓐꓴ ꓓꓴ ꓖꓳ ꓓꓱ ꓫꓬꓼ ꓡꓰ ꓠꓹ ꓟ ꓬꓲ ꓠꓹ ꓟ ꓠꓷꓼ ꓡ ꓠꓹ ꓟ ꓣꓳ ꓕꓱ ꓡꓱ ꓞꓲꓽ ꓥꓳ꓿ ꓖꓳ ꓟ ꓡꓰ ꓐꓰ ꓪꓴ-ꓢ ꓔꓯ ꓙꓻ ꓡꓯꓽ ꓘꓳ ꓚꓱꓹ ꓥ ꓟꓲ ꓕꓱ ꓡꓱ ꓥꓳ꓿ ꓣꓳ ꓠꓬ ꓪꓴ-ꓢ ꓔꓯ ꓗꓷ ꓓꓴ ꓟꓽ ꓥ꓿ ꓥꓪ ꓠꓽ ꓕꓱ ꓕꓲ ꓫꓱꓽ ꓑꓶꓸ ꓓꓴ ꓜꓽ ꓟꓽ ꓒꓵꓽ꓾ ꓖꓳ ꓕꓲ ꓫꓱꓽ ꓑꓶꓸ ꓓꓴ ꓜꓽ ꓟꓽ ꓒꓵꓽ ꓪꓴ-ꓢ ꓣꓳ ꓠꓬ ꓪꓴ-ꓢ ꓔꓯ ꓛꓲ ꓙꓰ ꓠꓹ ꓟ ꓣꓳ ꓚꓲ ꓛꓬ ꓔꓯ ꓟꓽ ꓪꓳꓹ ꓠꓬꓲ ꓢꓲ ꓠꓬꓲ ꓞꓲꓹ ꓔꓬ ꓓꓴ ꓟꓽ ꓥ꓿ ꓪꓴ-ꓢ ꓔꓯ ꓙꓻ ꓡꓯꓽ ꓘꓳ ꓟꓶ ꓠꓹ ꓟ ꓮꓽ ꓘꓶꓸ ꓒꓵꓽˍ ꓟ ꓟꓲ ꓐꓬꓱꓼ ꓘꓶꓽ ꓥ꓿ ꓖꓳ ꓡꓱ ꓠꓬꓲ ꓕꓱ ꓟ ꓔꓯ ꓟꓳꓸ ꓥ ꓟꓲ ꓣꓳ ꓙꓽ ꓜꓲꓼ ꓡꓰ ꓝꓲ ꓡꓯ꓿ ꓮꓽ ꓟ ꓜꓽ ꓓꓴ ꓥ ꓐꓯ ꓔꓯ ꓣꓳ ꓞꓳ ꓤ ꓢꓲ ꓒꓽ ꓬꓰ-ꓢꓴ ꓔꓯ ꓠꓲꓹ ꓠꓵ ꓢꓴ ꓥ ꓕ ꓑꓳꓸ ꓜꓽ ꓓꓴ ꓥ ꓐꓷ ꓐꓯˍ ꓟ ꓔꓯ ꓡꓳꓸ ꓟꓳ ꓓꓻˍ ꓡꓳ ꓥ꓿ ꓝꓮꓲ ꓡꓲ ꓘꓶꓽ ꓕꓲ ꓘꓶꓽ ꓗꓪ ꓠꓬ ꓘꓶꓽ ꓫꓵꓽ ꓔꓯ ꓜꓽ ꓓꓳꓽˍ ꓟ ꓬꓲ ꓙꓲ ꓖꓴ ꓡꓰ ꓮꓸ ꓫꓵ ꓙꓳˍ꓿ 1 ꓘꓳ-ꓡꓲ-ꓕꓴ ꓕꓳ 11 ꓕꓱ 24 ꓝꓲ꓾ 1 ꓘꓳ-ꓡꓲ-ꓕꓴ ꓕꓳ 11 ꓕꓱ 24 ꓝꓲ ꓗꓪ ꓕꓱ ꓡꓱ ꓐꓯˍ꓿ ꓫꓸ ꓟꓳ ꓗꓷˍ ꓠꓬ ꓦꓶꓽ ꓢꓲ ꓠꓬꓲ ꓕꓱ ꓟ ꓠꓽ ꓠꓴ ꓪꓽ ꓐꓱ ꓶ ꓗꓷˍ ꓟ ꓥꓪ ꓖꓳ ꓓꓱ ꓥ ꓡꓳ꓿ ꓠꓴ ꓪꓽ ꓥꓪ ꓔꓯ ꓓꓵꓽ ꓙꓽ ꓛꓲ ꓡ ꓠꓹ ꓟ ꓕꓱ ꓡꓱ ꓬꓰ꓿ ꓕꓲ ꓫꓵꓽ ꓠꓬ ꓢꓲ ꓒꓽ ꓬꓰ-ꓢꓴ ꓣꓳ ꓐꓱ ꓶ ꓫꓸ ꓙꓵ ꓗꓷ ꓟ ꓔꓯ꓾ ꓳ ꓢꓲ ꓒꓽꓳ꓾ ꓠꓴ ꓫꓸ ꓙꓵ ꓠꓬꓲ ꓥꓪ ꓠꓴꓽ ꓐꓱ ꓶ ꓕꓱ ꓚꓲꓸ ꓙ ꓗꓷ ꓠꓬꓲ ꓫꓸ ꓟꓳ ꓟ ꓐꓰ ꓣꓳ ꓕꓲ ꓒꓳꓹ ꓗꓪ ꓪꓴ-ꓢ ꓔꓯ ꓓꓽ ꓔꓳ ꓓꓴ ꓥꓳ꓿ ꓥ ꓣꓳ ꓕꓲ ꓒꓳꓹ ꓗꓪ ꓬꓲ ꓔꓯ ꓓꓽ ꓔꓳ ꓓꓴ ꓥꓳ꓿ ꓝꓮꓲ ꓠꓬꓲ ꓘꓶꓻ ꓕꓲ ꓘꓶꓻ ꓗꓪ ꓠꓬ 26 ꓝꓲꓸ ꓗꓪ ꓠꓬ ꓢꓲ ꓒꓽ ꓫꓵꓻ ꓗꓷ ꓟ ꓔꓯ ꓝꓮꓲ ꓕꓲ ꓧꓪꓹ ꓡ ꓗꓪ ꓛꓲ ꓠꓴ ꓪꓽ ꓡꓰ ꓐꓯ ꓑꓶ ꓔꓬ ꓟ ꓥ ꓡꓳ ꓐꓯˍ꓿ ꓕꓲ ꓑꓶꓸ ꓑꓶ ꓠꓬ ꓢꓷꓸ ꓙ ꓟꓳ ꓙ ꓟ ꓥ ꓡꓳ ꓐꓯˍ꓿ ꓥꓳ ꓬꓰ-ꓢꓴ ꓠꓽ ꓫꓵꓻꓳ꓾ ꓬꓰ-ꓢꓴ ꓠꓽ ꓢꓯꓸ ꓡꓳ꓾ ꓬꓰ-ꓢꓴ ꓠꓽ ꓢꓯꓼ ꓟꓬ ꓢꓲ ꓒꓽ ꓥꓳ꓾ ꓣꓳ ꓟꓲ ꓠꓯ ꓡ ꓞꓳ ꓐꓱ ꓶ ꓚꓬꓴ ꓙ ꓢꓴ ꓥꓳ ꓐꓯˍ ꓟ ꓣꓳ ꓠꓬ ꓢꓷꓸ ꓙ ꓟꓳ ꓙ ꓢꓴ ꓥ ꓙꓳ꓿ ꓖꓳ ꓡꓱ ꓠꓬꓲ ꓒꓵꓽ ꓢꓲ ꓚ ꓢꓲ ꓜꓽ ꓢꓴ ꓠꓬ ꓕꓲ ꓞꓲꓼ ꓕꓲ ꓑ ꓟ ꓢꓯꓼ ꓟꓬ ꓝꓸ ꓟꓶ ꓓꓴ ꓥ ꓐꓷ꓿ ꓖꓳ ꓠꓬꓲ ꓠꓲꓹ ꓠꓵ ꓟ ꓬꓲꓼ ꓤ ꓠꓬꓲ ꓤ ꓐꓴ ꓢꓲ ꓒꓽ ꓘꓶꓽ ꓫꓵꓽ ꓔꓯ ꓟꓳꓸ ꓖꓳ ꓐꓳ ꓔ ꓐꓳ ꓣꓳ ꓬꓲ ꓜꓴꓻ ꓜꓴ ꓖꓪ ꓙꓱ ꓡꓯꓽ ꓘꓳ ꓓꓴ ꓟꓽ ꓥ ꓐꓷ꓿ ꓢꓲꓽ ꓫꓬ ꓕꓳ ꓗꓪ ꓡꓰ ꓐꓯˍ ꓟ ꓡꓳ ꓚ ꓣꓳ ꓠꓬ ꓬꓲ ꓛꓵꓽ ꓫꓵꓽ ꓥ ꓐꓷ꓿ ꓬꓲ ꓔꓶ ꓙꓳ ꓠꓬ ꓢꓲ ꓒꓽ ꓫꓵꓻ ꓙ ꓗꓷ ꓟ ꓔꓯ ꓟꓽ ꓟꓲ ꓡꓰ ꓓꓴ꓾ ꓬꓲ ꓚꓲ ꓛꓬ ꓫꓵꓽ ꓧꓳꓸ ꓗꓷ ꓟ ꓔꓯ꓾ ꓬꓲ ꓢꓯꓼ ꓬꓲ ꓚꓲ ꓛꓬ ꓢꓯꓼ ꓟꓬ ꓔꓲ ꓖꓶ ꓗꓷ ꓟ ꓔꓯ ꓟꓽ ꓟꓲ ꓡꓰ ꓓꓴ ꓬꓲ ꓓꓴ ꓟꓲꓽ ꓥ ꓡꓳ꓿ ꓖꓳ ꓟ ꓑꓶꓸ ꓓꓴ ꓣꓳ ꓡꓰ ꓕꓱ ꓥ ꓟꓲ ꓢꓲ ꓒꓽ ꓘꓶꓽ ꓫꓵꓽ ꓜꓽ ꓟ ꓔꓯ ꓣꓳ ꓙꓽ ꓜꓲꓼ ꓡꓰ ꓢꓲ ꓕꓲ ꓡꓰ ꓐꓰ ꓢꓲ ꓒꓽ ꓔꓯ ꓓꓵꓽ ꓙꓽ ꓛꓲ ꓡ ꓠꓹ ꓟ꓾ ꓪꓴ-ꓢ ꓠꓲꓹ ꓠꓯꓹ ꓓꓵꓽ ꓙꓽ ꓛꓲ ꓡ ꓠꓹ ꓟ꓾ ꓣꓳ ꓕꓱ ꓡꓱ ꓐꓰ ꓢꓲ ꓒꓽ ꓘꓶꓽ ꓫꓵꓽ ꓟ ꓠꓽ ꓪꓴ-ꓢ ꓠꓲꓹ ꓡꓶꓽ ꓥ ꓡꓳ ꓐꓰ ꓟꓸ ꓟꓲ ꓕꓱ ꓟ ꓔꓯ ꓕꓽ ꓟꓲ ꓡꓰ ꓝꓲ꓿ ꓖꓳ ꓡꓱ ꓠꓬꓲ ꓟꓸ ꓟꓲ ꓗꓪ ꓐꓰ ꓕꓲ ꓖꓹ ꓕꓲ ꓖꓶ ꓢꓯꓼ ꓖꓶˍ ꓟ ꓕꓱ ꓗꓪ ꓛꓲ ꓥꓳ꓿